ꓧꓪ ꓧꓪ ꓟꓲ ꓟꓬ ꓙꓬ ꓒꓴ ꓙꓳ ꓟ ꓦꓬꓼ ꓙꓳ ꓓꓰ ꓗꓪ ꓟꓳ ꓐꓬ ꓬꓲ ꓦ ꓐ ꓟ ꓔꓯ ꓐꓱ ꓔꓷꓹ ꓬꓰ ꓓꓴ ꓪꓴ ꓐꓯ ꓗꓪ ꓢꓲ ꓙ ꓒꓯꓹ ꓗꓪ ꓬꓲ ꓡꓰ ꓗꓹ ꓚꓳ ꓠꓬꓹ ꓟ ꓔꓯ ꓗꓷ ꓐꓲ ꓠ ꓬꓲ ꓦ ꓟ ꓔꓯ ꓮ ꓠꓯ ꓬꓲ ꓪꓽ ꓢꓲ ꓙꓲ ꓙꓲ ꓐꓲ ꓠ ꓬꓲ ꓗꓴ ꓔ ꓟ ꓠꓬ ꓢꓲ ꓕ ꓒ ꓗꓪ ꓙꓬ ꓒꓴ ꓔꓯ ꓐꓱ ꓔꓷꓹ ꓡꓳ ꓬꓰ ꓒ ꓙꓳ ꓙꓳ ꓠ꓿